ꓮꓽ ꓙꓵ ꓢꓴ ꓔꓯ ꓢꓯꓼ ꓠꓲ ꓧꓪ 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 ꓐꓰ ꓐꓯ ꓩꓴ ꓡ ꓢꓰ ꓥꓳ꓿ ꓟꓲ ꓟꓲ ꓐꓲ-ꓓꓲ-ꓳ ꓕꓲ ꓟ ꓗꓪ ꓐꓰ ꓠꓴ ꓪꓽ ꓔꓯ ꓐꓯ ꓟꓸ ꓖꓶ ꓠꓲꓹ ꓫꓵ ꓠꓴ ꓟ ꓠꓯ ꓠꓬ ꓬꓳ ꓐꓲ-ꓓꓲ-ꓳ ꓤ ꓥꓳ ꓡꓯ ꓔ ꓐꓳ ꓤ ꓕꓲ ꓫꓵ ꓬꓳ ꓕꓳ ꓶ ꓤ ꓕꓳ ꓶ ꓕꓳ ꓟꓲ ꓤ ꓮꓳ ꓡꓯ ꓗꓪ ꓮ ꓡꓲ ꓢꓲ ꓠꓬꓲ ꓟꓽ ꓟꓶ ꓬꓲ ꓠꓽ ꓫꓬ ꓔ ꓠꓽ ꓟ ꓔꓯ ꓐꓯ ꓠꓲꓹ ꓫꓵ ꓡꓳ꓿ ꓧꓪ ꓧꓪ ꓠꓬ ꓬꓳ ꓔ ꓐꓳ ꓤ ꓮꓽ ꓘꓶꓸ ꓙꓵꓻ ꓠ ꓬꓳ ꓛꓳ ꓒꓯꓹ ꓪ ꓐꓰ ꓓꓴ ꓙ ꓛꓲ ꓓꓴ ꓐꓱ ꓶ ꓔ ꓐꓳ ꓓꓱ ꓔ ꓟ ꓠꓬ ꓬꓳ ꓩꓴ ꓗꓪ ꓐꓰ ꓡꓯꓸ ꓔꓳ ꓗꓪ ꓛꓬ ꓕꓯ ꓕꓲ ꓧꓶꓸ ꓠꓬ ꓟꓶ ꓬꓲ ꓐ ꓡ ꓥꓳ ꓡꓯ꓿ ꓟꓽ ꓥ ꓠꓬ ꓬꓳ ꓩꓴ ꓟꓽ ꓙꓲ ꓟꓽ ꓥ ꓠꓬ ꓬꓳ ꓟꓯ-ꓟꓳ-ꓣꓲ ꓓꓲ-ꓡꓲ ꓗꓷ ꓟꓽ ꓥ ꓠꓬ ꓬꓳ ꓕꓲ ꓫꓵꓽ ꓫꓵꓽ ꓢꓴ ꓠꓲ ꓬꓳ ꓩꓴ ꓔꓯ ꓬꓲ ꓢꓲ ꓠꓬꓲ ꓬꓳ ꓮꓽ ꓘꓶꓸ ꓙꓲˍ ꓟ ꓔ ꓐꓳ ꓤ ꓐꓲ-ꓓꓲ-ꓳ ꓤ ꓮꓽ ꓫꓬ ꓥ ꓟꓲ ꓟꓬ ꓧꓪ ꓗꓴ ꓡꓰ ꓟꓶ ꓡꓰ ꓐ ꓡ ꓥꓳ꓿ ꓖꓳ ꓟ ꓑꓶꓸ ꓓꓴ ꓐꓲ-ꓓꓲ-ꓳ ꓕꓲ ꓟ ꓠꓬ ꓮ ꓡꓲ ꓢꓲ ꓠꓬꓲ ꓬꓳ ꓙꓲ-ꓟꓲ ꓮ ꓗꓪ ꓗꓪ ꓐꓰ ꓖꓴ-ꓖꓶ ꓗꓪ ꓪꓴꓸ ꓡꓰ ꓟꓽ ꓟꓶ ꓬꓲ ꓠꓽ ꓫꓬ ꓠꓹ ꓟ ꓔꓯ ꓐꓯ ꓠꓲꓹ ꓫꓵ ꓟ ꓥ ꓡꓳ꓿ ꓐꓲ-ꓓꓲ-ꓳ ꓟꓽ ꓪꓴꓸ ꓔꓴ ꓕꓯ ꓛꓬ ꓠꓴ ꓔꓯ ꓥ ꓟꓲ ꓢꓯꓸ-ꓢꓲ-ꓘꓪꓯꓼ ꓟꓽ ꓬꓲ ꓦ ꓢꓲ ꓠꓽ ꓠꓲ ꓢꓯꓸ-ꓢꓲ-ꓘꓪꓯꓼ ꓬꓲ ꓪꓽ ꓡꓰ ꓝꓲ꓿ ꓪꓴꓸ ꓔ ꓩꓰ-ꓢꓲ-ꓐꓴ ꓑꓰꓸ ꓔꓯ ꓥ ꓟꓲ ꓩꓳ-ꓡꓳ ꓬꓲ ꓪꓽ ꓡꓰ ꓝꓲ꓿ ꓬꓳ ꓞꓳ ꓐꓬꓱꓼ ꓐꓰ ꓐꓲ-ꓓꓲ-ꓳ ꓔꓯ ꓟꓽ ꓟꓶ ꓬꓲ ꓠꓽ ꓫꓬ ꓠꓹ ꓟ ꓠꓬ ꓮꓽ ꓟꓬꓹ ꓫꓵꓽ ꓗꓪ ꓐꓰ ꓖꓳ ꓡꓱ ꓫꓬ ꓙꓽ ꓡꓳ꓿ ꓖꓳ ꓡꓱ ꓥ ꓟꓲ ꓮ ꓟꓶ ꓥꓪ ꓣꓱꓽ ꓔꓬ ꓟ ꓕꓲ ꓫꓵꓽ ꓗꓪ ꓐꓰ ꓠꓴ ꓪꓽ ꓔꓯ ꓐꓯ ꓖꓶ ꓠꓲꓹ ꓫꓵ ꓥꓳ꓿ ꓖꓳ ꓡꓱ ꓟꓲ ꓓꓽ ꓪꓴꓸ ꓬꓳ ꓮꓸ ꓫꓵ ꓙꓳ ꓠ ꓗꓹ ꓐꓯ ꓠꓬ ꓙꓲ-ꓟꓲ ꓮꓽ ꓗꓪ ꓙꓳ ꓠ ꓗꓹ ꓡꓳ꓿ ꓥꓳ ꓡꓯ ꓙꓲ-ꓟꓲ ꓮꓽ ꓗꓪ ꓟꓽ ꓙꓳ ꓢꓴ ꓠꓽ ꓠꓲ ꓐꓲ ꓣꓳ ꓡꓰ ꓢꓴ ꓧꓪ ꓒꓴ ꓥꓳ ꓟꓸ ꓔ ꓢꓴ ꓡꓲ ꓫꓬꓹ ꓔ ꓟ ꓐꓲ-ꓓꓲ-ꓳ ꓔꓯ ꓡꓳꓸ ꓪ ꓝꓲ꓿ ꓙꓲ-ꓟꓲ ꓮꓽ ꓗꓪ ꓮ ꓡꓲ ꓢꓲ ꓒꓴ ꓠ ꓗꓹ ꓟ ꓬꓲ ꓠꓲ ꓐꓲ-ꓓꓲ-ꓳ ꓫꓬꓹ ꓦꓬꓼ ꓟ ꓔꓯ ꓡꓳꓸ ꓪ ꓝꓲ꓿ ꓬꓳ ꓖꓴ-ꓖꓶ ꓮꓽ ꓗꓪ ꓥ ꓠꓬ ꓙꓲ-ꓟꓲ ꓗꓪ ꓢꓲ ꓠꓬꓲ ꓬꓳ ꓑꓳ ꓔꓳ ꓞꓳ ꓐꓬꓱꓽ ꓮꓽ ꓙꓵ ꓔꓯ ꓖꓳ ꓡꓱ ꓗꓷ ꓔ ꓙꓽ ꓠꓬꓲ ꓙꓲ-ꓟꓲ ꓥ ꓠꓬ ꓖꓴ-ꓖꓶ ꓮꓽ ꓗꓪ ꓠꓬ ꓟꓽ ꓙꓳ ꓟꓽ ꓓ ꓪꓴꓸ ꓡꓰ ꓣꓱꓽ ꓠ ꓗꓹ ꓟ ꓕꓲ ꓫꓵꓽ ꓥꓳ꓿ ꓐꓲ-ꓓꓲ-ꓳ ꓐꓰ ꓞꓳ ꓐꓬꓱꓽ ꓔꓯ ꓟꓽ ꓟꓶ ꓬꓲ ꓠꓽ ꓫꓬ ꓔ ꓠꓹ ꓟ ꓮ ꓟꓶ ꓥꓪ ꓚꓲ ꓛꓬ ꓣꓱꓽ ꓔꓬ ꓟ ꓮꓸ ꓑꓲ ꓠꓬ ꓖꓴ-ꓖꓶ ꓓꓵꓽ ꓔꓯ ꓣꓱꓽ ꓔꓬ ꓓꓴ ꓟ ꓥꓳ꓿ ꓖꓴ-ꓖꓶ ꓓꓵꓽ ꓕꓲ ꓟ ꓬꓳ ꓩꓴ ꓗꓪ ꓓꓳ-ꓡꓳ ꓬꓲ ꓢꓲ ꓬꓳ ꓙꓲ-ꓟꓲ ꓮꓽ ꓗꓪ ꓢꓯꓸ ꓬꓲ ꓕꓯ ꓬꓳ ꓔꓯ ꓩꓵꓽ 15 GB ꓪꓴꓸ ꓡꓰ ꓖꓳ ꓡ ꓓꓴ ꓟ ꓥꓳ꓿ ꓖꓳ ꓗꓪ ꓬꓳ ꓔ ꓐꓳ ꓐꓰ ꓐꓲ-ꓓꓲ-ꓳ ꓠꓬ ꓮꓽ ꓟꓬꓹ ꓖꓳ ꓡꓱ ꓗꓷ ꓓꓰꓽ ꓓꓴ ꓟ ꓥ ꓡꓳ꓿ ꓟꓯ-ꓟꓳ-ꓣꓲ 15 GB ꓟ ꓠꓴ ꓔꓯ ꓣꓱꓽ ꓟꓽ ꓡꓳꓹ ꓕꓯ ꓠꓬ ꓖꓳ ꓗꓪ ꓩꓴ ꓐꓶ ꓢꓲ ꓥ ꓟꓲ ꓖꓳ ꓡꓱ ꓪꓴꓸ ꓚꓬ ꓓꓴ ꓟ ꓥꓳ꓿ ꓖꓴ-ꓖꓶ ꓓꓵꓽ ꓬꓳ ꓩꓴ ꓗꓪ ꓲ-ꓢꓲ-ꓔꓳ ꓬꓲ ꓡꓰ ꓠꓬ ꓖꓴ-ꓖꓶ ꓓꓵꓽ ꓗꓪ ꓬꓳ ꓙꓲ-ꓟꓲ ꓮꓽ ꓗꓪ ꓢꓯꓸ ꓬꓲ ꓠ ꓗꓹ ꓟ ꓥꓳ꓿ ꓖꓴ-ꓖꓶ ꓓꓵꓽ ꓬꓳ ꓩꓴ ꓗꓪ ꓒꓴ ꓓꓳ ꓡꓰ ꓠꓬ ꓕꓱ ꓟ ꓑ-ꓡ-ꓢ-ꓔꓯ ꓠꓬꓲ ꓢꓲ ꓠꓬꓲ ꓣꓳ ꓩꓴ-ꓓ ꓣꓳ ꓡꓰ ꓒꓴ ꓠ ꓗꓹ ꓟ ꓥꓳ ꓡꓯ꓿ ꓣꓳ ꓮ ꓠꓬꓲ ꓘꓳ ꓗꓪ ꓔ ꓐꓳ ꓓꓵ ꓦ ꓥ꓿ ꓕꓱ ꓟ ꓠꓬ 2016 ꓘꓳ ꓕꓽ ꓥ꓾ 2016 ꓕꓽ ꓥ꓿ ꓖꓳ ꓗꓪ ꓣꓳ ꓮ ꓕꓽ ꓓꓵ ꓔ ꓟ ꓖꓳ ꓕꓽ ꓬꓲ ꓦꓬꓼ ꓠꓬꓲ ꓔꓯ ꓔꓶ ꓢꓲ ꓠꓬꓲ ꓮ ꓡꓲ ꓗꓪ ꓓꓵ ꓔ ꓟ ꓔꓯ ꓥ ꓟꓲ ꓟꓲ ꓐꓴ ꓢꓲ ꓖꓳ ꓡꓱ ꓫꓬꓹ ꓔ ꓙꓽ ꓓꓴ ꓟ ꓥꓳ꓿Google Drive ꓕꓲ ꓟ ꓗꓪ ꓣꓳ ꓑꓳ-ꓔꓳ ꓕꓲ ꓙꓱ ꓗꓷ ꓓꓳ ꓡꓰ ꓠꓬ ꓖꓳ ꓔ ꓐꓳ ꓖꓳ ꓟ ꓔꓯ ꓣꓳ ꓩꓴ ꓗꓪ ꓣꓳ ꓓꓳ ꓠꓹ ꓟ ꓡ ꓠꓲ ꓕꓲ ꓧꓶꓸ ꓣꓳ ꓲ-ꓕ-ꓠꓯꓼ ꓗꓪ ꓐꓰ ꓓꓳ ꓡꓳ ꓬꓰ ꓠ ꓗꓹ ꓟ ꓥꓳ꓿ ꓖꓳ ꓡꓱ ꓥ ꓟꓲ ꓣꓳ ꓔ ꓐꓳ ꓔꓯ ꓡꓳꓸ ꓠꓲꓹ ꓫꓵˍ ꓠꓬ ꓮꓴ-ꓩ-ꓡꓮꓲ ꓐꓯ ꓢꓲ ꓠꓬꓲ ꓗꓷ ꓗꓪ ꓶ ꓛꓬ ꓦ ꓙ ꓝꓮꓲ ꓕꓲ ꓘꓶꓽ ꓠꓬ ꓙꓲ-ꓟꓲ ꓮ ꓗꓪ ꓕꓲ ꓟ ꓕꓲ ꓟ ꓞꓲ ꓠꓬꓲ ꓟ ꓢ ꓟ ꓥ ꓟꓲ ꓖꓳ ꓡꓱ ꓣꓱꓽ ꓙ ꓓꓴ ꓟ ꓥꓳ꓿ ꓣꓳ Google Drive ꓗꓪ ꓗꓷ ꓔ ꓟ ꓔ ꓐꓳ ꓮꓽ ꓙꓵ ꓔꓯ ꓠꓬ ꓮꓽ ꓟ ꓥ ꓟꓲ ꓡꓳꓸ ꓪ ꓟꓽ ꓓ꓾ ꓠꓴ ꓕꓲ ꓬꓴ-ꓔꓴ ꓪ ꓡꓰ ꓡꓳꓸ ꓪ ꓓꓻ ꓓꓴ ꓟ ꓥꓳ ꓥ ꓡꓯ꓿ ꓖꓳ ꓕꓯ ꓣꓳ ꓩꓴ ꓟꓶ ꓬꓲ ꓣꓳ ꓡꓯꓸ ꓔꓳꓸ ꓟꓽ ꓙꓲ ꓟꓯ-ꓟꓳ-ꓣꓲ ꓮꓽ ꓙꓵ ꓢꓲ ꓟꓽ ꓥ ꓠꓬ ꓣꓳ ꓩꓴ ꓬꓲ ꓫꓵꓸ ꓕꓲ ꓢꓲ ꓑ ꓩꓴ ꓥ ꓟꓲ ꓣꓳ ꓙꓲ-ꓟꓲ ꓮ ꓗꓪ ꓖꓳ ꓗꓪ ꓢꓯꓸ ꓬꓲ ꓩ ꓠꓬ ꓣꓳ ꓗꓷ ꓔ ꓟ ꓔ ꓐꓳ ꓮꓽ ꓙꓵ ꓠꓬ ꓖꓳ ꓗꓪ ꓟꓳꓻ ꓡ ꓓꓴ ꓟ ꓥꓳ꓿ ꓖꓳ ꓕꓯ ꓠꓴ ꓐꓱ ꓮꓸ ꓫꓵ ꓙꓰ ꓫꓸ ꓓꓴ ꓟꓽ ꓛꓵ ꓣꓳ ꓔ ꓐꓳ ꓠꓬ ꓖꓳ ꓗꓪ ꓮ ꓕꓽ ꓟ ꓕꓽ ꓖꓳ ꓡꓱ ꓙꓳ ꓓꓴ ꓟ ꓥꓳ꓿